ꓫꓵ ꓥꓳ꓿ ꓮ ꓟ ꓔꓯ ꓢꓲ ꓔꓯ ꓡꓯ꓿ ꓠꓲ ꓞꓹ ꓔꓯ ꓡꓰ ꓗꓷ꓿ ꓠꓲ ꓔꓯ ꓢꓲ꓿ ꓠꓲ ꓞꓹ ꓔꓯ ꓡꓰ ꓗꓷ꓿ ꓬꓲ ꓐꓯ ꓓꓳ ꓟ ꓗꓷ ꓬꓲ ꓕꓳ꓿ ꓐꓯ ꓓꓳ꓿ ꓗꓷ ꓓꓳ ꓬꓰ꓿ ꓠꓲ ꓞꓹ ꓞꓹ ꓡꓯ꓿ ꓮ ꓒꓳꓹ ꓡꓯ꓿ ꓫꓬ ꓟ ꓘꓰꓻ ꓬꓰ ꓟ ꓑ ꓠꓽ꓿ ꓔꓯ ꓬꓰ ꓟ ꓑ ꓠꓽ꓿ ꓟꓲ ꓠꓯ ꓗꓪ ꓗꓹ ꓛꓲ ꓟ ꓗꓴ ꓢꓴ ꓠꓽ ꓫꓵꓻ ꓡꓰ ꓟ꓿ ꓙꓲ ꓒꓶ ꓬꓲ ꓡ ꓕꓯ ꓠꓽ ꓗꓹ ꓛꓲ ꓟꓲ ꓗꓹ ꓛꓲ ꓠꓲꓹ ꓟ ꓫꓬ ꓓꓴ ꓙꓳˍ ꓟꓲ ꓮꓽ ꓙꓵ ꓟꓲ ꓡꓰ ꓖꓳ꓿ ꓙꓲ ꓒꓶ ꓬꓲ ꓗꓹ ꓟꓽ ꓚ ꓪꓯ ꓠꓴ ꓓꓳ ꓠꓬꓲ꓿ ꓗꓷ ꓙ ꓟ꓿ ꓦꓲ ꓮꓽ ꓙꓵ ꓢꓴ ꓠꓹ ꓠꓹ ꓠꓴ ꓪꓽ ꓕꓲ ꓣꓳ ꓡꓰ ꓕꓲ ꓣꓳ ꓦ ꓡꓱ ꓐꓳ ꓐꓳ ꓕꓲ ꓡꓰ ꓢꓯꓼ ꓕꓴ ꓥ ꓑꓶꓸ ꓓꓴ ꓠꓲ ꓣꓳ ꓟꓲꓽ ꓬꓲꓻ ꓗꓷ ꓟ ꓙꓲ ꓠꓽ ꓠꓲ ꓶꓻ ꓛꓳ ꓡꓰ ꓪ꓿ ꓟꓲ ꓕꓯ ꓢꓲ ꓦꓬꓼ ꓠꓬꓲ ꓖꓶ ꓕꓲ ꓟ ꓓꓵꓽ ꓞ ꓪꓴꓸ ꓬꓲꓼ ꓟꓲꓽ ꓑꓶꓸ ꓬꓲꓻ ꓓꓴ ꓙꓳˍ ꓢꓲ ꓥ꓿ ꓮ ꓡꓲ ꓠꓬꓲ ꓠꓴ ꓪꓽ ꓕꓲ ꓣꓳ ꓡꓰ ꓕꓲ ꓣꓳ ꓦ ꓡꓱ ꓐꓳ ꓐꓳ ꓕꓲ ꓡꓰ ꓢꓯꓼ ꓕꓴ ꓡ ꓠꓹ ꓥ꓿ ꓑ ꓙꓽ ꓪ꓿ ꓑ ꓙꓽ ꓪ꓿ ꓣꓳ ꓟꓲ ꓔ ꓶꓻ ꓛꓳ ꓬꓰ ꓟ ꓶꓻ ꓖꓶ ꓠꓴ ꓪꓽ ꓙꓳ ꓔꓯ ꓐꓹ ꓖꓴ ꓓꓴ ꓙꓳˍ ꓢꓲ ꓥ꓿ ꓠꓬꓲ ꓩꓴ ꓠꓽ ꓠꓲ ꓕꓲ ꓕꓲ ꓣꓳ ꓡꓰ ꓕꓲ ꓣꓳ ꓔꓯ ꓢꓯꓼ ꓕꓴ ꓡ ꓓꓴ ꓪꓽ ꓬꓲ ꓪ꓿ ꓮ ꓠꓬꓲ ꓟꓲ ꓠꓬꓲ ꓪꓴꓸ ꓓꓳ ꓙꓳ꓿ ꓜꓳꓽ ꓪ꓿ ꓠꓲꓹ ꓗꓪ ꓫꓵ꓿ ꓠꓲꓹ ꓗꓪ ꓫꓵ꓿ ꓥ ꓠꓬꓲ ꓤ ꓐꓴ ꓠꓽ ꓪꓽ ꓕꓲ ꓠꓬꓲ ꓕꓲ ꓠꓬꓲ ꓜꓽ ꓠꓬꓲ ꓓꓳ ꓠꓬꓲ ꓙꓲ ꓒꓶꓽ ꓬꓰ ꓒꓬꓹ ꓓꓳ ꓠꓲ ꓬꓰ ꓒꓴ ꓕꓴ ꓠꓲ ꓘꓴꓽ ꓠꓲ ꓠꓯ ꓠꓲ ꓘꓴꓽ ꓚꓲꓸ ꓓꓶꓽ ꓠꓲ ꓕꓱ ꓡꓱ ꓬꓰˍ ꓟ ꓠꓽ ꓟꓽ ꓙꓳ꓿ ꓕꓱ ꓡꓱ ꓬꓰˍ ꓟ ꓠꓬ ꓪꓴ-ꓢ ꓕꓳ ꓶ ꓗꓪ ꓥ ꓟꓲ ꓪꓴ-ꓢ ꓥ ꓟꓲ ꓟꓽ ꓠꓲꓹ ꓒꓴ꓾ ꓪꓴꓸ ꓟ ꓓꓰꓽ ꓟꓽ ꓞꓲ ꓗꓴꓷꓼ ꓙꓵꓽ ꓒ ꓐꓴ ꓥ ꓟꓲ ꓟꓽ ꓠꓲꓹ ꓒꓴˍ ꓟ ꓑꓶꓸ ꓓꓴ ꓮ ꓟꓶ ꓠꓽ ꓪꓽ ꓓꓴꓽ ꓙꓽ ꓗꓳꓹ ꓡꓰ ꓡꓰ ꓕꓱ ꓡꓱ ꓬꓰˍ ꓟ ꓮꓽ ꓙꓵ ꓔꓯ ꓡꓳ ꓗꓷ ꓡꓰ ꓐꓰ ꓐꓯ ꓠꓲꓹ ꓫꓵˍ꓿ ꓮ ꓡꓲ ꓐꓯ ꓠꓲ ꓮꓸ ꓫꓵ ꓐꓯ ꓠꓲ ꓕꓯ ꓟꓲ ꓠꓯ ꓗꓪ ꓠꓽ ꓒꓴ ꓫꓵ ꓙꓳˍ ꓤ ꓢꓯꓼ ꓡꓰ ꓮꓸ ꓫꓵ ꓡꓰ ꓬꓰ ꓐ ꓡ ꓡꓳ꓿ ꓒꓴ ꓫꓵ ꓙꓳˍ ꓤ ꓢꓯꓼ ꓡꓰ ꓐꓲ ꓜꓲˍ ꓥ꓿ ꓒꓴ ꓫꓵ ꓙꓳˍ ꓤ ꓢꓯꓼ ꓡꓰ ꓗꓹ ꓛꓲ ꓐ ꓡ ꓥꓳ꓿ ꓥꓳ꓿ ꓠꓴ ꓪꓽ ꓒꓴ ꓓꓰꓽ ꓔ ꓐꓯ ꓚꓵ ꓓꓰꓽ ꓤ꓿ ꓥꓪ ꓠꓴ ꓒꓴ ꓓꓰꓽ ꓐꓯ ꓢꓲ ꓡꓳꓹ ꓫꓵ ꓠꓽ ꓟ ꓥ꓿ ꓮ ꓟꓶ ꓣꓱꓽ ꓛꓰ ꓦꓬꓼ ꓠꓬꓲ ꓙꓳˍ ꓢꓲ ꓕꓯ ꓠꓽ ꓪꓽ ꓕꓲ ꓣꓳ ꓕꓲ ꓣꓳ ꓔꓯ ꓢꓯꓼ ꓟꓬ ꓝꓸ ꓟꓶ ꓠꓽ ꓪꓴꓸ ꓐꓱ ꓪꓴ-ꓢ ꓠꓬ ꓣꓳ ꓔꓯ ꓮꓽ ꓙꓵ ꓢꓴ ꓔꓯ ꓕꓲ ꓡꓰ ꓠꓲꓹ ꓠꓴ ꓟ ꓑꓶꓸ ꓓꓴ ꓢꓯꓼ ꓟꓬ ꓝꓸ ꓟꓶ ꓠꓹ ꓐꓱ ꓘꓶꓸ ꓖꓶˍ ꓐꓰ ꓡꓻ ꓟ ꓥ ꓡꓳ꓿ ꓥꓪ ꓘꓶꓸ ꓖꓶˍ ꓟ ꓠꓬ ꓠꓴ ꓪꓽ ꓕꓲ ꓕꓲ ꓧꓪ ꓐꓯ ꓠꓬ ꓥꓪ ꓧꓪ ꓛꓳꓽ ꓧꓪ ꓗ ꓣꓱ ꓫꓵꓽ ꓥꓳ꓿ ꓖꓳ ꓟ ꓑꓶꓸ ꓓꓴ ꓠꓴ ꓪꓽ ꓓꓴꓽ ꓙꓽ ꓡꓰ ꓡ ꓠꓹ ꓐꓱ ꓠꓴ ꓪꓽ ꓠꓲꓹ ꓟ ꓗꓪ ꓓꓴꓽ ꓙꓽ ꓡꓯ꓿ ꓖꓳ ꓟ ꓑꓶꓸ ꓓꓴ ꓠꓴ ꓪꓽ ꓠꓲꓹ ꓟ ꓫꓵꓻ ꓢꓲ ꓠꓲ ꓓꓴꓽ ꓙꓽ ꓠꓬꓲ ꓢꓲꓽ ꓥ ꓠꓴ ꓙꓽ ꓐꓴ꓿ ꓮ ꓔ ꓕꓱ ꓔ ꓕꓱ ꓡꓯ꓿ ꓠꓴ ꓞꓹ ꓗꓹ ꓟ ꓟꓲ ꓑꓶꓸ ꓗꓪ ꓙꓬ ꓧꓳ ꓥ꓿ ꓡꓯ ꓕꓲ ꓐꓹ ꓡꓯ꓿ ꓡꓯ ꓗꓪ꓿ꓐꓯˍ ꓟ ꓡꓰ ꓐꓰ ꓐꓲ ꓜꓲ꓿ ꓥꓳ ꓠꓬꓲ꓿ ꓟꓲ ꓟꓲ ꓘꓶꓽ ꓑꓯꓹ ꓟ ꓗꓪ ꓮꓽ ꓠꓬꓲ ꓜꓲ ꓔꓯ ꓢꓲ ꓟꓶ ꓙꓲ ꓧꓶꓽ ꓢꓲ ꓟꓸ ꓝꓲ ꓔꓯ ꓜꓲ ꓟ ꓡ ꓙꓳ꓿ ꓟꓲ ꓟꓲ ꓡ ꓐꓯ ꓕꓲ ꓕꓳ ꓬꓲ ꓢꓯꓼ ꓟ ꓚ ꓟ ꓣꓳ ꓐꓴ ꓡꓯ꓿ ꓥ ꓟ ꓥ꓿ ꓟꓸ ꓒ ꓟ ꓔꓯ ꓥ ꓘꓶꓸ ꓙꓳˍ ꓪꓳ꓿ ꓕꓱ ꓥ ꓡꓰ ꓒꓴ ꓠꓬꓲ ꓠꓽ ꓔꓯ ꓪꓴꓸ ꓚꓳ ꓪꓴꓸ ꓖꓶ ꓡ ꓤ ꓥ ꓕꓲ ꓧꓶꓸ ꓟ ꓠꓽ ꓠꓬꓲ ꓟ ꓞꓲ ꓙꓳˍ ꓪꓳ꓿ ꓠꓴ ꓫꓵꓽ ꓥꓳ ꓕꓱ ꓥ꓾ ꓠꓴ ꓫꓵꓽ ꓔꓳ ꓪ ꓑꓶꓸ ꓫꓵꓽ꓿ ꓮ ꓡꓯ꓿ ꓕꓲ ꓠꓲ ꓫꓵꓽ ꓫꓬ ꓪ ꓔ ꓕꓱ ꓥ꓾ ꓮꓸ ꓖꓴ ꓫꓬ ꓪ ꓥ ꓠꓲ ꓐꓯˍ ꓟ ꓡꓰ ꓐꓰ ꓬꓰ꓿ ꓮ ꓘꓰ ꓬꓲ ꓟ ꓔ ꓮ ꓡꓲ ꓟ ꓙꓲ ꓫꓬꓳ꓿ ꓮ ꓟꓲ ꓫꓵꓻ ꓟꓲ ꓢꓲ ꓟꓶ ꓙꓲ ꓧꓶꓽ ꓢꓲ ꓟꓸ ꓝꓲ ꓡ ꓔꓯ ꓜꓳ ꓟ ꓐꓷ꓿ ꓟꓲ ꓪꓰ ꓠꓬ ꓧꓶꓽ ꓒ ꓡ ꓧꓳ ꓟ ꓡꓰ ꓠꓴ ꓫꓵꓻ ꓥ ꓫꓵꓻ ꓠꓬꓲ ꓟ ꓢꓷ꓿ ꓟꓽ ꓧꓪ ꓤ ꓠꓬꓲ ꓡꓳ ꓟꓽ ꓑꓶꓸ ꓤ ꓠꓽ ꓟ ꓠꓬꓲ ꓡꓯ꓿ ꓠꓴ ꓮ ꓠꓽ ꓙ ꓟꓶ ꓓꓰ ꓠꓲ ꓟꓸ ꓝꓲ ꓡ ꓥ꓿ ꓮꓸ ꓫꓵ ꓢꓲ ꓟꓲ ꓙꓲ ꓧꓶꓽ ꓠꓴ ꓪꓽ ꓢꓲ ꓥ ꓠꓴ ꓪꓰ ꓡꓯ ꓬꓰ ꓪ ꓠꓴ ꓪ ꓠꓽ ꓟꓶ ꓫꓵꓻ ꓡꓳ ꓬꓳ꓿ ꓮ ꓔꓳ ꓔꓳ ꓔ ꓑꓯ꓿ ꓟꓲ ꓟꓲ ꓠꓬ ꓑ ꓫꓵꓸ ꓔꓶ ꓢꓲ ꓠꓲ ꓙꓳ ꓙꓳ ꓟꓶ ꓡ ꓙꓰ ꓡꓳ ꓔꓯ ꓒꓴ ꓥ ꓥꓪ ꓜꓽ ꓠ ꓒꓴ ꓥ꓿ ꓮ ꓫꓵ ꓗꓪ ꓮ ꓫꓵ ꓗꓪ ꓮ ꓫꓵ ꓮ ꓫꓵ ꓮ ꓫꓵ ꓮ ꓫꓵ꓿ ꓖꓳ ꓖꓳ ꓢꓯꓼ ꓓꓳ ꓓꓳ ꓮ ꓡꓲ ꓟ ꓢꓯꓼ ꓮ ꓡꓲ ꓟ ꓜꓳ꓿ ꓮ ꓡꓲ ꓟ ꓙ ꓟꓳ ꓠꓬꓲ ꓡ ꓘꓰ ꓠꓬ ꓟꓳ ꓠꓬꓲ ꓖꓯ ꓮ ꓘꓰ ꓮ ꓡꓲ ꓗꓹ ꓪꓰ ꓢꓲ ꓙꓳ ꓙꓳ ꓮ ꓡꓲ ꓗꓹ ꓪ ꓮ ꓘꓰ ꓮ ꓟꓲ ꓫꓵ ꓟ ꓘꓶ ꓠꓯ ꓟꓲ ꓟ ꓠ ꓠꓹ ꓢꓲ ꓠꓲ ꓮ ꓘꓰ ꓟ ꓟ ꓐꓴ ꓥ ꓮ ꓟ ꓟ ꓐꓴ ꓥ ꓟ ꓮ ꓡꓲ ꓗꓹ ꓪ ꓟ ꓟ ꓟ ꓘꓶ ꓓꓰ ꓖꓶ ꓟ ꓠ ꓠꓹ ꓪꓴ-ꓢ ꓠꓲꓹ ꓡꓶꓽ ꓓꓰ ꓖꓶ ꓟ ꓛꓳ ꓙꓲ ꓡꓲ ꓬꓰ ꓗꓷ ꓟ ꓑꓶꓸ ꓓꓴ ꓠꓽ ꓘꓶꓸ ꓥꓳ ꓪ꓿ ꓮ ꓟꓶ ꓙꓳ ꓓꓻ ꓡ ꓐꓯ ꓠꓽ ꓮ ꓟꓶ ꓗꓪ ꓚꓳ ꓠꓽ ꓪꓴ-ꓢ ꓠꓲꓹ ꓡꓶꓽ ꓓꓰ ꓛꓳ ꓓꓴ ꓥꓳ ꓟ꓿ ꓗꓳ ꓜꓳ ꓡ ꓡꓰ ꓟ ꓥ꓿ ꓬꓳ ꓘꓪ ꓢꓲ ꓥꓳ꓿ ꓮ ꓒ ꓮ ꓒ ꓮ ꓘꓰ ꓮ ꓘꓰ ꓬꓲ ꓢꓲ ꓬꓲ ꓙꓳ ꓬꓲ ꓢꓲ ꓬꓲ ꓙꓳ ꓮ ꓡꓲ ꓗꓹ ꓪ ꓮ ꓡꓲ ꓗꓹ ꓪ ꓮ ꓫꓵ ꓟꓬ ꓡꓲ ꓟ ꓠ ꓠꓹ ꓦ ꓣꓳ ꓡ ꓣꓳ ꓜꓳ ꓠꓽ ꓟ ꓟꓯꓼ ꓘꓶ꓿